ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓪꓴꓽ ꓮꓽ ꓙꓵ ꓔꓯ ꓧꓪꓸ ꓧꓪ ꓐꓰ ꓩꓴ ꓡ ꓥꓳ꓿ ꓠꓬꓲꓸ ꓠꓬꓲ ꓗꓪ ꓣꓳ ꓵ ꓠꓽ ꓓ ꓟ ꓢꓲ ꓫꓸ ꓕꓳ ꓶ ꓠꓬ ꓬꓳ-ꓦ ꓕꓳ ꓶ 6 ꓕꓱ 30 ꓞꓲ ꓗꓪ ꓐꓰ 35 ꓞꓲ ꓗꓪ ꓞꓲ ꓥ ꓡꓳ꓿ ꓖꓳ ꓡꓱ ꓠꓬꓲ ꓞꓳ ꓜꓴꓻ ꓡꓰ ꓬꓰ-ꓢꓴ ꓔꓯ ꓖꓳ ꓡꓱ ꓥ ꓠꓬ ꓥꓪ ꓠꓴꓽ ꓟꓳꓻ ꓢꓲ ꓠꓴ ꓔꓯ ꓙꓵꓻ ꓠꓹ ꓟ ꓠꓴ ꓮꓸ ꓫꓵ ꓢꓷꓸ ꓡꓰ ꓓꓴ ꓬꓰˍ ꓐꓯ ꓡ꓾ ꓠꓴ ꓮꓸ ꓫꓵ ꓟꓬꓱꓽ ꓬꓰˍ ꓥꓳ ꓪ꓿ ꓕꓳ ꓶ ꓗꓪ ꓬꓲꓻ ꓡꓰ ꓬꓲ ꓪꓽ ꓔꓯ ꓟꓴꓽ ꓗꓪ ꓗꓪ ꓐꓰ ꓜꓽ ꓓꓴ ꓖꓶ ꓜꓽ ꓗꓷꓳ ꓐꓰ ꓐꓳ ꓔ ꓟ ꓡꓰ ꓐꓰ ꓥꓪ ꓠꓴꓽ ꓒꓵꓽ ꓒ ꓐꓴ ꓠꓬ 40 ꓗꓪ ꓟꓽ ꓠ ꓑ ꓑ ꓜꓽ ꓗꓷꓳ ꓐꓯ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓠꓴ ꓪꓽ ꓔꓯ ꓟꓴ ꓗꓪ ꓗꓪ ꓐꓰ ꓑ ꓑ ꓖꓶ ꓢꓴ ꓠꓬ ꓟꓳꓸ-ꓫꓲ ꓟꓽ ꓥ꓿ ꓠꓴ ꓪꓽ ꓔꓯ ꓟꓴ ꓗꓪ ꓗꓪ ꓐꓰ ꓜꓽ ꓓꓴ ꓚꓵ ꓖꓶ ꓢꓴ ꓠꓽ ꓥꓪ ꓐꓹ ꓐ ꓥ ꓡꓳ꓿ ꓮ ꓡꓲꓳ ꓐꓯ ꓠꓬ ꓟꓴ ꓗꓪ ꓗꓪ ꓐꓰ ꓬꓯꓼ ꓡ ꓢꓲ ꓟꓲ ꓠꓯ ꓞꓳ ꓤ ꓔꓯ ꓢꓯꓼ ꓟꓬ ꓖꓶ ꓢꓴ ꓖꓳ ꓕꓲ ꓣꓳ ꓠꓬ ꓪꓴ-ꓢ ꓬꓲ ꓑ ꓑ ꓥ ꓡꓳ ꓐꓯ ꓡꓳ꓿ ꓖꓳ ꓡꓱ ꓠꓬ ꓬꓲ ꓪꓽ ꓡꓰ ꓢꓲ ꓒꓽꓳ ꓑ ꓑ ꓕꓱ ꓟ ꓥꓪ ꓠꓴꓽ ꓔꓯ ꓮ ꓕꓯˍ ꓟꓲ ꓖꓶ ꓜꓽ ꓡꓯ ꓐꓯ ꓡꓳ꓿ ꓖꓳ ꓕꓯ ꓬꓰ-ꓢꓴ ꓡꓰ ꓬꓲ ꓪꓽ ꓔꓯ ꓥꓪ ꓠꓬ ꓢꓯꓼ ꓟꓬ ꓑ ꓑ ꓥꓳ꓿ ꓥꓪ ꓔꓯ ꓡ ꓢꓴ ꓠꓬ ꓮ ꓕꓯˍ ꓟꓲ ꓟꓽ ꓦꓰꓽ ꓟꓷꓼ ꓡ꓿ ꓥꓪ ꓔꓯ ꓙꓵꓻ ꓢꓴˍ ꓟꓲ ꓕꓲ ꓞꓲꓼ ꓕꓲ ꓑ ꓟꓽ ꓢꓲꓼ ꓡ ꓐꓯ ꓡꓳ꓿ ꓠꓬꓲꓸ ꓠꓬꓲ ꓗꓪ ꓣꓳ ꓑ ꓙꓽ ꓗꓷ ꓟ ꓶꓼ ꓓꓳ ꓫꓱꓹ ꓓꓳ ꓕꓳ ꓶ ꓗꓪ ꓢꓲ ꓒꓽ ꓬꓰ-ꓢꓴ ꓠꓬ ꓢꓯꓼ ꓟꓬ ꓖꓶˍ ꓟ ꓑ ꓑ ꓐꓰ ꓗꓴꓸ ꓜꓲ ꓙꓳ ꓢꓲ ꓐꓯ ꓟꓸ ꓗꓷ ꓔ ꓡꓳ꓿ ꓟꓳ-ꓫꓲ ꓡꓰ ꓪꓴ-ꓢ ꓔꓯ ꓓꓰꓽˍ ꓟ ꓗꓪ ꓐꓰ ꓪꓴ-ꓢ ꓡꓰ ꓖꓶ ꓡ ꓟ ꓟꓽ ꓠ ꓑ ꓑ ꓠꓬ ꓦꓰꓼ ꓟ ꓝꓲ ꓗꓸ ꓗꓪ ꓞꓲ ꓡꓰ ꓦꓰꓼ ꓞꓲ ꓗꓪ ꓓꓵˍ ꓡꓳ꓿ ꓖꓳ ꓡꓱ ꓥ ꓟꓲ ꓬꓰ-ꓢꓴ ꓠꓬ ꓞꓳ ꓤ ꓐꓴ ꓔꓯ ꓢꓯꓼ ꓟꓬ ꓑ ꓑ ꓚꓵ ꓖꓶˍ ꓡꓳ꓿ ꓢꓯꓼ ꓟꓬ ꓑ ꓑ ꓖꓳ ꓟ ꓜꓽ ꓗꓷ ꓠꓬ ꓮꓽ ꓟ ꓟꓲ ꓟꓽ ꓢꓲ ꓡꓺꓳ꓾ ꓟꓽ ꓦꓰꓽ ꓟꓷꓼ ꓡꓺꓳ꓿ ꓮ ꓡꓲꓳ ꓐꓯ ꓠꓬ ꓕꓱ ꓟ ꓠꓽ ꓪꓴ-ꓢ ꓗꓪ ꓐꓰ ꓡꓻ ꓟꓽ ꓥ ꓢꓲ ꓕꓱ ꓟ ꓠꓬ ꓟꓲ ꓠꓯ ꓔꓯ ꓢꓯꓼ ꓟꓬ ꓖꓶˍ ꓥꓳ ꓐꓰ ꓢꓲ ꓒꓽ ꓬꓰ-ꓢꓴ ꓡꓰ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓙꓵꓻ ꓠꓲꓹ ꓢꓯꓼ ꓟꓬ ꓠꓬ ꓟꓲ ꓠꓯ ꓗꓪ ꓟ ꓢꓯꓼ ꓟꓬ ꓕꓯꓽ ꓢꓲ ꓪꓽ ꓠꓬꓲˍ ꓡꓳ꓿ ꓖꓳ ꓟ ꓑꓶꓸ ꓓꓴ ꓣꓳ ꓠꓬ ꓟꓲ ꓠꓯ ꓗꓪ ꓟ ꓢꓯꓼ ꓟꓬ ꓐꓱ ꓶ ꓦꓰꓼ ꓟꓷꓼˍ ꓟ ꓔꓯ ꓐꓳ ꓡꓰ ꓠꓹ ꓟ ꓐꓱ ꓶ ꓢꓯꓼ ꓕꓵꓼ ꓪꓴꓽ ꓧꓶˍ ꓟ ꓡꓰ ꓐꓰ ꓣꓳ ꓠꓬ ꓟꓲ ꓠꓯ ꓕꓱ ꓟ ꓗꓪ ꓞꓳ ꓜꓴꓻ ꓢꓯꓸ ꓔꓬ ꓕꓯ ꓕꓲ ꓞꓲꓼ ꓕꓲ ꓑ ꓢꓯꓼ ꓟꓬ ꓖꓶˍ ꓟ ꓢꓯꓼ ꓟꓬ ꓑ ꓑ ꓔꓯ ꓥ ꓟꓲ ꓧꓪ ꓠ ꓗꓹ ꓡꓳ꓿ ꓪꓴ-ꓢ ꓕꓲ ꓣꓳˍ ꓡꓰ ꓕꓲ ꓞꓲꓼ ꓕꓲ ꓑ ꓟ ꓢꓯꓼ ꓟꓬ ꓖꓶ ꓐ ꓡ ꓡꓳ꓿ ꓝꓮꓲ ꓕꓲ ꓞꓲꓼ ꓕꓲ ꓑ ꓟ ꓢꓯꓼ ꓟꓬ ꓖꓳ ꓟ ꓟꓲ ꓠꓯ ꓞꓳ ꓤ ꓐꓴ ꓟꓶ ꓡꓰ ꓠꓹ ꓟ ꓐꓱ ꓶ ꓪꓴ-ꓢ ꓠꓬ ꓬꓲ ꓤ ꓔꓲ ꓔꓯ ꓟꓽ ꓗꓹ ꓐ ꓐ ꓟꓲ ꓠꓯ ꓔꓯ ꓖꓶ ꓗꓷꓳ꓿ ꓢꓲ ꓒꓽ ꓬꓰ-ꓢꓴ ꓙꓲ-ꓢꓴ ꓠꓬ ꓣꓳ ꓢꓯꓼ ꓟꓬ ꓑ ꓑ ꓥ ꓡꓳ꓿ ꓕꓱ ꓟ ꓔꓯ ꓣꓳ ꓠꓲꓹ ꓟ ꓠꓯꓸꓼ ꓗꓪ ꓕꓶꓻ ꓕꓶꓻˍ ꓡꓰ ꓙꓵꓻ ꓔ ꓠ ꓗꓹ ꓡꓳ꓿ ꓟꓲ ꓠꓯ ꓕꓱ ꓟ ꓕꓯꓽ ꓢꓲ ꓗꓪ ꓪꓴ-ꓢ ꓡꓰ ꓚꓰꓼ ꓔ ꓟ ꓮ ꓡꓲ ꓕꓲ ꓫꓵꓽˍ ꓟꓲ ꓟꓲ ꓠꓯ ꓕꓱ ꓟ ꓗꓪ ꓣꓳ ꓣꓴ ꓞꓹ ꓔꓬ ꓟ ꓐꓰ ꓝꓮꓲ ꓕꓲ ꓤꓶꓽ ꓗꓪ ꓣꓳ ꓣꓱꓽ ꓬꓯꓼ ꓣꓴ ꓞꓹ ꓟ ꓔꓯ ꓮꓽ ꓟˍ ꓟꓲ ꓖꓶ ꓟꓽ ꓐ ꓡ꓾ ꓬꓯꓼ ꓟꓲ ꓬꓲꓻ ꓖꓶ ꓟꓽ ꓐ ꓡ꓿ ꓣꓳ ꓙ ꓗꓴ ꓔꓱꓹ ꓚꓵˍ ꓟ ꓐꓰ ꓢꓯꓼ ꓟꓬ ꓥ ꓟ ꓢꓲ ꓒꓽ ꓬꓰ-ꓢꓴ ꓕꓲ ꓣꓳˍ ꓡꓰ ꓕꓱ ꓟ ꓔꓯ ꓗꓷ ꓐ ꓡ ꓡꓳ꓿ ꓢꓲ ꓒꓽ ꓕꓲ ꓣꓳˍ ꓡꓰ ꓣꓳ ꓔꓯ ꓕꓲ ꓞꓲꓼ ꓕꓲ ꓑ ꓟ ꓢꓯꓼ ꓟꓬ ꓗꓷ ꓐ ꓡ ꓟ ꓥ ꓡꓳ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓢꓷꓸ ꓠꓹ ꓟ꓾ ꓬꓲ ꓔꓯ ꓠꓲꓹ ꓠꓵ ꓠꓹ ꓟ꓾ ꓬꓲ ꓔꓯ ꓣꓱꓽ ꓙ ꓠꓹ ꓟ ꓠꓬ ꓣꓳ ꓔꓶ ꓙꓴ ꓥ ꓡꓳ꓿ ꓢꓲ ꓒꓽ ꓔꓯ ꓢꓷꓸˍ ꓟ ꓠꓬ ꓬꓲ ꓔꓯ ꓢꓷꓸˍ ꓕꓲ ꓖꓽ ꓡꓰ ꓟꓽ ꓥ ꓥ ꓬꓲ ꓐꓰ ꓕꓲ ꓪꓺꓼ ꓙ ꓫꓱˍ ꓟ ꓥ ꓡꓳ꓿ ꓢꓲ ꓒꓽ ꓔꓯ ꓠꓲꓹ ꓠꓵˍ ꓟ ꓠꓬ ꓣꓳ ꓔꓯ ꓬꓲ ꓡꓰ ꓖꓶ ꓔ ꓟ ꓠꓵꓻ ꓠꓲꓹ ꓠꓯꓸ ꓗꓪ ꓣꓳ ꓥ ꓟꓲ ꓢꓲ ꓒꓽ ꓔꓯ ꓠꓲꓹ ꓠꓵ ꓙꓰˍ ꓟ ꓥ ꓡꓳ꓿ ꓝꓮꓲ ꓢꓲ ꓒꓽ ꓔꓯ ꓣꓱꓽ ꓙˍ ꓟ ꓠꓬ ꓢꓲ ꓒꓽ ꓬꓰ-ꓢꓴ ꓬꓲ ꓠꓵꓻ ꓠꓲꓹ ꓐꓰ ꓗꓴꓸ ꓙꓲꓽ ꓙꓳ ꓢꓲ ꓢꓲ ꓒꓽ ꓠꓬ ꓣꓳ ꓠꓯꓸ ꓗꓪ ꓮ ꓡꓲ ꓟꓬ ꓞꓲ ꓟꓬꓱꓽ ꓬꓰ ꓗꓷ ꓟ ꓢꓲ ꓒꓽ ꓬꓲ ꓠꓵꓻ ꓠꓲꓹ ꓔꓯ ꓣꓳ ꓤꓶꓻ ꓗꓪ ꓮ ꓟꓬ ꓞꓲ ꓘꓳꓹ ꓣꓳ ꓪ ꓡꓰ ꓟ ꓔꓯ ꓠꓱꓸ ꓐꓯꓼ ꓢꓴ ꓔꓯ ꓐꓯ ꓟꓸ ꓖꓶˍ ꓟ ꓚ ꓟꓸ ꓖꓶˍ ꓟ ꓥ ꓡꓳ꓿ ꓝꓮꓲ ꓕꓲ ꓚꓱꓹ ꓐꓯ ꓠꓬ ꓣꓳ ꓠꓬ ꓢꓲ ꓒꓽ ꓪꓴ-ꓢ ꓔꓯ ꓠꓲꓹ ꓥꓳ ꓢꓲ ꓠꓱꓸ ꓐꓯꓼ ꓢꓴ ꓔꓯ ꓢꓲ ꓒꓽ ꓐꓱ ꓶ ꓢꓷꓸ ꓙ ꓟꓳ ꓙ ꓠꓲꓹ ꓫꓵˍ ꓟ ꓔꓯ ꓐꓯ ꓟ ꓥ ꓡꓳ꓿ ꓕꓱ ꓟ ꓠꓬ ꓢꓲ ꓒꓽ ꓔꓯ ꓣꓱꓽ ꓚˍ ꓟ ꓥ ꓡꓳ꓿ ꓑ ꓑ ꓠꓬ ꓬꓴ-ꓔ ꓡ ꓞꓳ ꓐꓴ ꓐꓱ ꓶ ꓬꓴꓸ ꓚꓬꓴˍ ꓟ ꓬꓴꓸ ꓚꓬꓴˍ ꓟ ꓙꓽ ꓫꓵ ꓕꓲ ꓫꓵ ꓥ ꓡꓳ꓿ ꓖꓳ ꓟ ꓡꓰ ꓐꓰ ꓢꓯꓼ ꓟꓬ ꓑ ꓑ ꓥ ꓟ ꓢꓲ ꓒꓽ ꓬꓰ-ꓢꓴ ꓠꓬ ꓣꓳ ꓙꓲ-ꓢꓴ ꓢꓲ ꓤ ꓐꓴ ꓐꓱ ꓶ ꓟꓽ ꓓ ꓬꓴꓸ ꓚꓬꓴˍ ꓟ ꓮꓽ ꓘꓶꓸ ꓬꓴꓸ ꓚꓬꓴˍ ꓟ ꓥ ꓡꓳ꓿ ꓣꓳ ꓠꓬ ꓬꓲ ꓔꓯ ꓣꓳ ꓔꓯ ꓙ ꓖꓴ ꓧꓳꓽ ꓟꓳꓸ ꓖꓶ ꓢꓴ ꓣꓳ ꓞꓳ ꓙꓳ ꓔꓬ ꓟ ꓬꓲ ꓔꓶ ꓙꓱꓼ ꓐꓰ ꓣꓳ ꓢꓯꓼ ꓟꓬ ꓡꓰ ꓐꓰ ꓟꓳꓻ ꓠꓯꓹ ꓡꓳ꓿ ꓬꓲ ꓠꓬ ꓣꓳ ꓔꓯ ꓜꓳꓽˍ ꓟ ꓮꓽ ꓙꓵ ꓟ ꓥ ꓡꓳ꓿ ꓬꓲ ꓕꓲ ꓣꓳˍ ꓡꓰ ꓜꓳꓽˍ ꓠꓬ ꓣꓳ ꓤꓶꓻ ꓐꓱ ꓶ ꓐꓲ ꓜꓲꓼ ꓡꓰꓳ꓾ ꓣꓳ ꓤꓶꓻ ꓐꓱ ꓶ ꓡꓳꓼ ꓡꓰꓳ꓿